ꓠꓲꓹ ꓠꓹ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓕꓲ ꓢꓲ ꓠꓽ ꓟ ꓠꓬ ꓢꓲ ꓒꓽ ꓬꓰ-ꓢꓴ ꓗꓳ ꓓꓳ ꓔꓲ ꓟ ꓑꓮꓲ ꓥ ꓡꓳ꓿ ꓢꓲ ꓒꓽ ꓬꓰ-ꓢꓴ ꓠꓬ ꓬꓲ ꓝꓲꓸ ꓫꓬꓼ ꓝꓴꓲ ꓟꓽ ꓙꓳ ꓥ ꓟꓲ ꓗꓳ ꓓꓳ ꓔꓲ ꓒ ꓬꓳ-ꓦ ꓔꓬ ꓗꓪ ꓙꓰ ꓢꓲ ꓠꓬꓲ ꓗꓳ ꓓꓳ ꓔꓲ ꓙꓰˍ ꓡꓳ꓿ ꓗꓳ ꓓꓳ ꓡꓰ ꓐꓰ ꓔꓲ ꓙꓰˍ ꓟ ꓠꓬ ꓣꓳ ꓔꓯ ꓫꓵꓽ ꓐꓯ ꓟꓴ ꓖꓶ ꓡ ꓔꓬ ꓡ꓿ ꓬꓲ ꓝꓲꓸ ꓫꓬꓼ ꓠꓬ ꓝꓴꓲ ꓟꓽ ꓙꓳ꓿ ꓖꓳ ꓡꓱ ꓐꓯ ꓥ ꓟꓲ ꓬꓲ ꓠꓬ ꓟꓷꓽ ꓠꓷꓹ ꓝꓸ ꓢꓴ ꓡꓰ ꓐꓯ ꓔ ꓟ ꓖꓳ ꓕꓲ ꓣꓳ꓾ ꓮꓽ ꓠꓱ ꓕꓯ ꓡꓰ ꓟꓷꓽ ꓠꓷꓹ ꓝꓸ ꓢꓴ ꓡꓰ ꓟꓽ ꓞꓲ ꓡꓯꓼ ꓡꓰ ꓐꓯ ꓔ ꓟ ꓖꓳ ꓕꓲ ꓣꓳ ꓥ ꓡꓳ ꓐꓯ ꓟ ꓟꓴ ꓖꓶ ꓠꓲꓹ ꓫꓵˍ ꓡꓳ꓿ ꓝꓮꓲ ꓬꓳ-ꓦ ꓗꓳ ꓓꓳ ꓔꓲ ꓒ ꓬꓲ ꓬꓰˍ ꓟ ꓮꓽ ꓙꓵ ꓠꓬ ꓝꓴꓲ ꓙꓳˍ ꓡꓳ꓿ ꓬꓲ ꓖꓴ ꓟꓸ ꓖꓶˍ ꓟ ꓖꓳ ꓕꓲ ꓣꓳ ꓠꓬ ꓚꓵ ꓚꓵ ꓪꓴ-ꓢ ꓮ ꓐꓲ ꓥꓳ ꓐꓯˍ ꓟ ꓣꓳ ꓔꓯ ꓐꓯ ꓟꓴ ꓖꓶ ꓡ ꓡꓳ꓿ ꓝꓮꓲ ꓕꓲ ꓫꓵꓽ ꓟ ꓠꓬ ꓢꓲ ꓒꓽ ꓬꓰ-ꓢꓴ ꓬꓲ ꓗꓳ ꓓꓳ ꓔꓲ ꓟ ꓗꓪ ꓐꓰ ꓬꓲ ꓠꓬ ꓞꓳ ꓤ ꓕꓲ ꓒꓳꓹ ꓥ ꓟ ꓡꓰ ꓟꓽ ꓞꓲ ꓪꓴ-ꓢ ꓕꓲ ꓒꓳꓹ ꓥ ꓟꓲ ꓥ ꓡꓳ꓿ ꓖꓳ ꓡꓱ ꓠꓬꓲ ꓞꓳ ꓤ ꓕꓲ ꓣꓳ ꓠꓬ ꓮ ꓡꓲ ꓥ ꓟꓲ ꓗꓳ ꓓꓳ ꓔꓲ ꓠ ꓗꓹ ꓡꓳ ꓐꓯˍ ꓟ ꓣꓳ ꓔꓯ ꓟꓴ ꓖꓶ ꓡ ꓔꓬ ꓡꓳ꓿ ꓗꓳ ꓓꓳ ꓟꓽ ꓔꓲ ꓠꓬ ꓟꓴꓽ ꓗꓪ ꓗꓴꓷꓼ ꓗꓪ ꓟꓽ ꓞꓲ ꓬꓰ ꓐꓹ ꓐ ꓤ ꓔꓲ ꓢꓲꓽ ꓫꓬ ꓟ ꓦ ꓟꓬꓱ ꓗꓪ ꓐꓰ ꓗꓳ ꓓꓳ ꓟꓽ ꓔꓲ ꓢꓴ ꓠꓬ ꓟꓴꓽ ꓗꓪ ꓗꓴꓷꓼ ꓗꓪ ꓟꓽ ꓞꓲ ꓬꓰ ꓐꓯ ꓣꓳ ꓔꓯ ꓐꓯ ꓟꓴ ꓖꓶ ꓡ ꓔꓬ ꓟ ꓥ ꓡꓳ꓿ ꓖꓳ ꓡꓱ ꓠꓬꓲ ꓤꓲ ꓠꓬꓲ ꓤ ꓐꓴ ꓢꓲ ꓒꓽ ꓬꓰ-ꓢꓴ ꓗꓳ ꓓꓳ ꓔꓲ ꓟ ꓑꓮꓲ ꓗꓪ ꓣꓳ ꓔꓯ ꓫꓬꓼ ꓖꓶ ꓪꓽ ꓖꓶ ꓡ ꓟ ꓠꓬ ꓬꓲ ꓪꓴꓸ ꓕꓲ ꓟ ꓟ ꓠꓬ ꓗꓳ ꓓꓳ ꓔꓲ ꓗꓷ ꓘꓹ ꓠꓯꓸ ꓣꓳ ꓠꓬ ꓪꓴ-ꓢ ꓤ ꓠꓱ ꓒꓲꓼ ꓡꓳ꓿ ꓟꓴꓽ ꓗꓪ ꓗꓪ ꓟ ꓐꓹ ꓐ ꓪꓴ-ꓢ ꓡꓰ ꓬꓲ ꓮ ꓐꓲ ꓢꓲ ꓒꓽ ꓬꓰ-ꓢꓴ ꓔꓯ ꓠꓴ ꓠꓬ ꓥꓪ ꓮꓽ ꓘꓶꓸ ꓠꓲ ꓠꓹ ꓟ ꓥꓪ ꓤ ꓥꓳ ꓐꓰ ꓐꓯˍ ꓟ ꓐꓯ ꓘꓶꓽ ꓡꓰ ꓐꓰ ꓠꓬꓲꓸ ꓠꓬꓲ ꓣꓳ ꓗꓳ ꓓꓳ ꓔꓲ ꓢꓴ ꓮꓽ ꓙꓵ ꓠꓬ ꓢꓲ ꓒꓽ ꓬꓰ-ꓢꓴ ꓐꓹ ꓐ ꓪꓴ-ꓢ ꓬꓲ ꓤ ꓬꓲ ꓠꓱ ꓒꓬꓱꓼ ꓙꓰꓳ꓿ ꓬꓲ ꓔꓯ ꓙꓵꓻ ꓢꓴ ꓬꓲ ꓔꓯ ꓠꓲꓹ ꓠꓵ ꓢꓴ ꓬꓲ ꓔꓯ ꓘꓳ ꓣꓴ ꓢꓴ ꓠꓬ ꓚꓵ ꓚꓵ ꓬꓲ ꓤ ꓬꓲ ꓠꓱ ꓒꓬꓱꓼ ꓙꓰꓳ ꓐꓯˍ ꓟ ꓣꓳ ꓔꓯ ꓟꓴ ꓖꓶ ꓡ ꓔꓬ ꓡꓳ꓿ ꓝꓮꓲ ꓣꓳ ꓗꓳ ꓓꓳ ꓔꓲ ꓟꓶ ꓢꓴ ꓠꓬ ꓬꓲ ꓐꓰ ꓙ ꓡꓯꓽ ꓘꓳ ꓟ ꓟꓶ ꓡꓰꓳ꓿ ꓢꓲ ꓒꓽ ꓬꓰ-ꓢꓴ ꓗꓪ ꓐꓰ ꓣꓳ ꓠꓬ ꓐꓹ ꓐ ꓪꓴ-ꓢ ꓔꓯ ꓙ ꓡꓯꓽ ꓘꓳ ꓟꓶˍ ꓟ ꓢ ꓪ ꓕꓱ ꓟꓶˍ ꓟ ꓝꓮꓲ ꓬꓲ ꓬꓲꓻ ꓙˍ ꓟ ꓟꓶˍ ꓟ ꓕꓱ ꓡꓱ ꓫꓵꓽ ꓣꓳ ꓔꓯ ꓫꓬꓼ ꓪꓽ ꓖꓶ ꓡ ꓟ ꓥ ꓡꓳ꓿ ꓖꓳ ꓡꓱ ꓠꓬꓲ ꓤ ꓠꓬꓲ ꓤ ꓐꓴ ꓗꓳ ꓓꓳ ꓔꓲ ꓓ ꓟ ꓠꓬ ꓬꓳꓸ ꓚꓬꓹ ꓡꓳ꓿ ꓢꓲꓽ ꓫꓬ ꓕꓳ ꓶ ꓗꓪ ꓥ ꓟꓲ ꓠꓲ-ꓗꓳ-ꓓꓯ-ꓟꓴ ꓟꓬꓱ ꓔ ꓢꓴ ꓟꓸ ꓒ ꓡꓰ ꓣꓳ ꓠꓬ ꓢꓲ ꓒꓽ ꓬꓰ-ꓢꓴ ꓔꓯ ꓟꓶꓽ ꓘꓶꓽ ꓗꓪ ꓡ ꓢꓲ ꓠꓬꓲ ꓬꓲ ꓔꓯ ꓘꓳ ꓫꓱ ꓫꓱ ꓡꓰ ꓐꓰ ꓢ ꓪ ꓕꓱ ꓡ ꓕꓯ ꓢꓲ ꓒꓽ ꓬꓰ-ꓢꓴ ꓠꓬ ꓮꓽ ꓟꓶ ꓥ ꓟꓲ ꓟꓴꓽ ꓗꓪ ꓗꓪ ꓐꓰ ꓟꓽ ꓦꓱ ꓡ ꓟ ꓢꓴ ꓠꓬ ꓚꓬꓴ ꓟꓽ ꓟꓶ ꓐꓰ ꓐꓯ ꓖꓶˍ ꓡꓳ꓿ ꓬꓲ ꓢꓲ ꓒꓽ ꓬꓰ-ꓢꓴ ꓐꓯ ꓟꓴ ꓖꓶˍ ꓟ ꓠꓬ ꓮꓽ ꓟꓶ ꓥ ꓟꓲ ꓝꓮꓲ ꓕꓲ ꓧꓪꓹ ꓫꓬꓻ ꓦꓱˍ ꓟ ꓟꓽ ꓟꓶ ꓢꓴ ꓠꓬ ꓟꓴꓽ ꓗꓪ ꓗꓴꓷꓼ ꓗꓪ ꓟꓽ ꓞꓲ ꓬꓰ꓿ ꓧꓪꓽ ꓗꓳ ꓓꓱꓽ ꓠꓬ ꓧꓪꓽ ꓗꓳ ꓓꓱꓽ ꓥꓳ꓾ ꓦ ꓠꓬ ꓦ ꓥ ꓡꓳ ꓐꓰ ꓐꓯ ꓖꓶˍ ꓡꓳ꓿ ꓧꓪꓽ ꓗꓳ ꓓꓱꓽ ꓠꓬ ꓞꓳ ꓤ ꓕꓲ ꓣꓳ ꓧꓪꓽ ꓗꓳ ꓓꓱꓽ ꓕꓲ ꓒꓳꓹ ꓡꓳꓸ ꓠꓬꓲˍ ꓠꓬ ꓫꓵꓽ ꓧꓪꓽ ꓥ ꓡꓳ꓿ ꓖꓳ ꓡꓱ ꓐꓯ ꓥ ꓟꓲ ꓦ ꓕꓲ ꓒꓳꓹ ꓥ ꓗꓪ ꓥ ꓟꓲ ꓧꓪꓽ ꓗꓳ ꓓꓱꓽ ꓕꓱ ꓟ ꓔꓯ ꓫꓬꓼ ꓪꓽ ꓖꓶˍ ꓟ ꓠꓬ ꓦ ꓥ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓗꓳ ꓓꓱꓽ ꓔꓲ ꓟ ꓔꓯ ꓘꓳ ꓣꓴ ꓟꓶ ꓢꓴ ꓮꓽ ꓙꓵ ꓠꓬ ꓪꓴ-ꓢ ꓤ ꓠꓱ ꓒꓬꓱꓼ ꓡꓺꓳ꓿ ꓝꓮꓲ ꓗꓳ ꓓꓱꓽ ꓔꓲ ꓟꓶ ꓡꓰ ꓗꓸ ꓠꓬ ꓣꓳ ꓠꓬ ꓣꓳ ꓛꓲ ꓡꓯꓼ ꓢꓴ ꓟꓶ ꓡꓰꓳ ꓐꓯˍ ꓟ ꓢꓷꓸ ꓡꓰ ꓢꓲ ꓗꓸ ꓠꓯꓸ ꓣꓳ ꓗꓳ ꓓꓱꓽ ꓔꓲ ꓟ ꓗꓪ ꓣꓳ ꓣꓷꓠꓸ ꓓ ꓟ ꓪꓵꓽ ꓘꓶꓽ ꓔꓯ ꓥ ꓟꓲ ꓓꓵꓽ ꓙꓽ ꓟꓶ ꓠ ꓗꓹ ꓡꓳ꓿ ꓣꓳ ꓠꓬ ꓠꓲꓽ ꓢ-ꓓꓯ ꓔꓯ ꓡꓳ ꓒꓲ ꓗꓷ ꓥꓳ꓿ ꓣꓳ ꓠꓬ ꓠꓲꓽ ꓢ-ꓓꓯ ꓐꓰ ꓬꓲ ꓟꓬꓱꓽ ꓬꓲ ꓗꓸ ꓠꓯꓸ ꓖꓼ ꓢꓴ ꓮꓽ ꓙꓵ ꓬꓲ ꓪꓽ ꓫꓸ ꓕꓱˍ ꓟ ꓮꓽ ꓙꓵ ꓔꓯ ꓡꓳ ꓗꓷ ꓥꓳ꓿ ꓬꓲ ꓪꓽ ꓬꓰˍ ꓟ ꓮꓽ ꓙꓵ ꓔꓯ ꓒꓲ ꓗꓷ ꓥꓳ ꓐꓰ ꓣꓳ ꓪꓵꓽ ꓘꓶꓽ ꓗꓷ ꓔ ꓡꓳ꓿ ꓪꓵꓽ ꓘꓶꓽ ꓗꓷ ꓟ ꓔꓯ ꓥ ꓟꓲ ꓣꓳ ꓓꓵꓽ ꓙꓽ ꓟꓶ ꓡꓯ꓿ ꓣꓳ ꓝꓮꓲ ꓕꓲ ꓧꓪꓹ ꓗꓳ ꓟ ꓔꓯ ꓣꓳ ꓢ ꓒꓬꓱ ꓙꓰ ꓡꓯ꓿ ꓕꓲ ꓟ ꓡꓰ ꓟꓽ ꓞꓲ ꓬꓲꓼ ꓤ ꓠꓬꓲ ꓤ ꓐꓴ ꓗꓳ ꓓꓵꓽ ꓔꓲ ꓟ ꓗꓪ ꓐꓰ ꓣꓳ ꓘꓳ ꓣꓴ ꓟꓶ ꓟ ꓣꓳ ꓛꓲ ꓡꓯꓼ ꓢꓴ ꓗꓳ ꓟ ꓔꓯ ꓠꓱꓸ ꓐꓯꓼ ꓢꓴ ꓔꓯ ꓥ ꓟꓲ ꓣꓳ ꓐꓯ ꓟꓴ ꓖꓶ ꓠ ꓗꓹ ꓡꓳ꓿ ꓣꓳ ꓪꓴ-ꓢ ꓤ ꓠꓱ ꓒꓬꓱꓼ ꓙꓰ ꓗꓸ ꓠꓯꓸ ꓣꓳ ꓐꓹ ꓐ ꓮ ꓡꓲ ꓗꓷ ꓞꓲ ꓟꓲ ꓠꓯ ꓞꓳ ꓤ ꓔꓯ ꓠꓲꓹ ꓠꓯꓹ ꓟ ꓣꓳ ꓐꓹ ꓐ ꓪꓴ-ꓢ ꓠꓬ ꓮ ꓡꓲ ꓗꓷ ꓞꓲ ꓞꓳ ꓤ ꓔꓯ ꓚꓬꓴ ꓡ ꓟ ꓣꓳ ꓐꓹ ꓐ ꓠꓬ ꓞꓳ ꓤ ꓮ ꓡꓲ ꓫꓵꓽ ꓕꓲ ꓞꓳ ꓔꓯ ꓥ ꓟꓲ ꓠꓲꓹ ꓠꓯꓹ ꓡꓳ ꓐꓯˍ ꓟ ꓣꓳ ꓟꓶ ꓔ ꓟ ꓡꓯꓼ ꓢꓴ ꓣꓳ ꓟꓶ ꓔ ꓟ ꓣꓳ ꓛꓰ ꓣꓳ ꓟꓶ ꓔ ꓟ ꓶꓼ ꓤ ꓫꓱꓹ ꓤ ꓮꓽ ꓙꓵ ꓔꓯ ꓠꓱꓸ ꓐꓯꓼ ꓢꓴ ꓔꓯ ꓐꓯ ꓟꓴ ꓖꓶ ꓠ ꓥ ꓟꓲ ꓬꓳ ꓚꓬ ꓡꓳ꓿ ꓕꓲ ꓟ ꓠꓬ ꓬꓲ ꓤ ꓬꓲ ꓠꓱ ꓐꓴ ꓤꓲ ꓥꓳ꓿ ꓗꓳ ꓡꓱ ꓠꓬꓲ ꓤ ꓠꓬꓲ ꓤ ꓐꓴ ꓣꓳ ꓢ ꓠꓯ ꓢꓲ ꓒꓽ ꓬꓰ-ꓢꓴ ꓬꓲ ꓗꓳ ꓓꓵꓽ ꓔꓲ ꓟ ꓑꓮꓲ ꓗꓪ ꓠꓬ ꓬꓲ ꓚꓵ ꓣꓳ ꓗꓳ ꓓꓵꓽ ꓔꓲ ꓟ ꓔꓯ ꓓꓵꓽ ꓙꓽ ꓟꓶ ꓢꓲ ꓠꓬꓲ ꓣꓳ ꓠꓬ ꓪꓴ-ꓢ ꓤ ꓠꓱ ꓥ ꓡꓳ ꓐꓯˍ ꓟ ꓪꓴꓽˍ ꓟ ꓪꓴꓽ ꓘꓶꓽ ꓕꓲ ꓟ ꓔꓯ ꓓꓵꓽ ꓙꓽ ꓟꓶ ꓢꓲ ꓠꓬꓲ ꓡꓯꓼ ꓫꓵ ꓞꓳ ꓙꓳ ꓙꓰ ꓡꓯ꓿ ꓮꓽ ꓙꓵ ꓢꓴ ꓔꓯ ꓢ ꓟꓳ꓿